my son. How could slaves do this? ꓚꓳ ꓑꓸ ꓪꓴꓸ ꓗꓪ ꓐꓰ ꓥꓪ ꓜꓽ ꓔ ꓡꓲ ꓬꓰ ꓗꓷ ꓪ ꓐꓰ ꓚꓲ ꓛꓬ ꓝꓮꓲ ꓝꓸ ꓢꓲ ꓠꓴ ꓠꓽ ꓗꓷ ꓡꓳ꓿ I vow to you, here and now, that I will bring the Israelites back and make them build you the greatest tomb the world has ever seen. ꓬꓲ ꓜꓽ ꓔꓯ ꓬꓲ ꓠꓬ ꓙ ꓟꓳ ꓘꓶꓽ ꓖꓶˍ ꓡꓳ꓿ ꓬꓲ-ꓢꓷ-ꓡꓰ ꓡ ꓞꓳ ꓐꓴ ꓔꓯ ꓕꓲ ꓧꓶꓸ ꓣꓳ ꓡ ꓡ ꓢꓲ ꓠꓬꓲ ꓡꓲ ꓜꓴ ꓑꓬ ꓓꓽ ꓟ ꓬꓲ ꓪꓽ ꓔꓯ ꓟꓲ ꓗꓷ ꓝꓲ ꓓꓴ ꓥꓳ ꓐꓯ ꓐꓯˍ ꓡꓳ꓿ ꓢꓲ ꓠꓽ ꓟ ꓐꓱ ꓶ Shall be buried in its foundations. ꓝꓮꓲ ꓬꓲ ꓠꓬ ꓬꓲ-ꓢꓷ-ꓡꓰ ꓡ ꓞꓳ ꓐꓴ ꓔꓯ ꓝꓮꓲ ꓝꓸ ꓢꓲ ꓢꓰꓼ ꓠꓽ ꓟ ꓐꓱ ꓬꓲ ꓓꓴꓽ ꓙꓽ ꓛꓲ ꓡ ꓡꓳ꓿ ꓬꓲ-ꓢꓷ-ꓡꓰ ꓡ ꓞꓳ ꓐꓴ ꓠꓬ ꓡꓲ ꓙꓰ ꓟ ꓣꓱꓽ ꓛꓰ ꓔꓯ ꓑꓯꓹ ꓟꓶ ꓢꓲ ꓬꓲ ꓪꓽ ꓡꓴꓽ ꓐꓱ ꓕꓲ ꓟ ꓑ ꓕꓲ ꓗꓪ ꓛꓲ ꓡ ꓠꓽ ꓟ ꓠꓶꓽ ꓡꓳ꓿ Still can't believe Pharaoh just let us leave. But he did. It's what God demanded. And only a madman would defy God again after what he's done. ꓬꓲ ꓪꓽ ꓬꓲꓻ ꓡꓴꓽ ꓐꓱ ꓠꓲꓹ ꓓꓽ ꓟ ꓗꓪ ꓛꓲ ꓡ ꓪ꓾ the Red Sea ꓐꓯˍ ꓟ ꓡꓴꓽ ꓐꓱ ꓓꓽ ꓟ ꓗꓪ ꓛꓲ ꓡ ꓠꓬ ꓬꓲ ꓪꓽ ꓔꓯ ꓪ ꓪꓴꓽ ꓧꓶ ꓠꓽ ꓔꓬ ꓡꓳ꓿ Brother? God will provide a way. Moses, why have you brought us here? ꓟꓳ-ꓫꓲ ꓠꓴ ꓪꓽ ꓔ ꓠꓲ ꓥ ꓟꓲ ꓓꓰ ꓗꓪ ꓧꓳꓽ ꓡꓳ ꓫꓵꓽ ꓥ ꓐꓯˍ ꓡꓳ꓿ ꓟꓳ-ꓫꓲ ꓡꓰ ꓪꓴ-ꓢ ꓠꓬ ꓣꓳ ꓔꓯ ꓧꓳꓽ ꓡꓳ ꓫꓵꓽ ꓥ ꓐꓯˍ ꓡꓳ꓿ What does God say about getting across? ꓝꓮꓲ ꓬꓲ ꓙꓲ ꓟꓴꓽ ꓗꓪ ꓟ ꓪ ꓔꓲ ꓩ ꓣꓳ ꓬꓲ ꓟꓯꓼ ꓤ ꓐꓷ ꓮꓽ ꓟꓬꓹ ꓛꓲ ꓛꓲ ꓡ ꓪ꓿ Egyptians on the hill. ꓬꓲ ꓙꓲ ꓟꓴꓽ ꓗꓪ ꓟ ꓟꓯꓼ ꓓꓰ ꓛꓲ ꓡ ꓪ꓿ Where is your God now, Moses? ꓟꓳ-ꓫꓲ ꓠꓴ ꓪꓴ-ꓢ ꓟ ꓗꓪ ꓖꓰ ꓪ꓿ We have them there trapped. ꓠꓴ ꓡꓰ ꓪꓴ-ꓢ ꓚꓰꓸ ꓙ ꓟꓽ ꓐ ꓡ ꓥ ꓠꓴ ꓠꓲꓹ ꓛꓳ ꓞꓰꓹ ꓝꓲ ꓓꓴ ꓥ ꓐꓯ ꓠꓲꓹ ꓫꓵˍ ꓡꓳ꓿ ꓟꓳ-ꓫꓲ ꓛꓴꓽ ꓙꓳ ꓢꓴ ꓓꓴ ꓛꓲ ꓡ ꓪ꓿ The Egyptians. ꓬꓲ-ꓙꓲ-ꓟꓴ ꓟꓰ ꓓꓴ ꓗꓪ ꓛꓲ ꓡ ꓖꓴ ꓐꓯˍ ꓡꓳ꓿ Fool! What do we do now? ꓞꓳ ꓟꓶ ꓠꓴ ꓮꓸ ꓫꓵ ꓬꓰ ꓐꓯ ꓓꓴ ꓝꓲˍ꓿ Egypt that you brought us here to die. ꓥꓪ ꓠꓴ ꓓꓴ ꓗꓪ ꓫꓵꓻ ꓝꓲ ꓠꓹ ꓟ ꓐꓱ ꓧꓳꓽ ꓡꓳ ꓫꓵꓽ ꓥ꓿ Well, Moses. ꓟꓳ-ꓫꓲ ꓐꓰ ꓘꓴ ꓔꓬ ꓢꓴ ꓟꓬꓹ ꓗꓷ ꓡꓰ ꓖꓳ ꓪ꓿ Lord, I cannot believe this is the end you plan for us. ꓟꓳ-ꓫꓲ ꓥ ꓟꓲ ꓪꓴ-ꓢ ꓔꓯ ꓪꓽ ꓘꓴ ꓢꓲ ꓪꓴ-ꓢ ꓗꓪ ꓐꓰ ꓚꓰꓸ ꓙ ꓡ ꓠꓹ ꓟ ꓐꓰ ꓐꓯˍ ꓡꓳ꓿ We have watched you bring terror on our enemies. You kept death from our door. ꓝꓮꓲ ꓪꓴ-ꓢ ꓬꓲ ꓪꓽ ꓠꓬꓲˍ ꓟ ꓬꓲ ꓔꓴ ꓡ ꓠꓹ ꓟ ꓐꓱ ꓟꓲ ꓦꓲ ꓥ ꓟꓲ ꓙꓱꓼ ꓡ ꓖꓴ ꓪ꓿ ꓮ ꓡꓲ ꓪꓴ-ꓢ ꓡꓰ ꓟꓸ ꓔ ꓟ ꓕꓲ ꓡꓰˍ ꓐꓰ ꓬꓲ ꓠꓬ ꓬꓲ-ꓙꓲ ꓟꓳ ꓕꓱ ꓟ ꓬꓲ ꓙꓰ ꓗꓪ ꓓꓶꓽ ꓠꓹ ꓟ ꓐꓱ ꓥꓳ꓿ ꓟꓲꓽ ꓠꓬꓲ ꓓꓽ ꓟ ꓙꓱꓼ ꓡ ꓢꓲ ꓠꓬꓲ ꓬꓲꓻ ꓙꓬ ꓥ ꓟꓲ ꓠꓬꓲꓽ ꓐꓶꓽ ꓐꓶꓽ ꓡꓰ ꓪ꓿ ꓪꓴ-ꓢ ꓥꓯ ꓣꓱꓽ ꓐꓰ ꓔꓬ ꓡꓳ꓿ ꓥꓪ ꓗꓸ ꓠꓯꓸ ꓢꓲ ꓗꓪ ꓛꓳ ꓡꓯ ꓐꓯˍ ꓡꓳ꓿ ꓪꓴ-ꓢ ꓣꓱꓽ ꓐꓰ ꓔꓬ ꓢꓲ ꓥ ꓐꓰ ꓐꓯˍ ꓡꓳ꓿ ꓬꓲ ꓪꓽ ꓟꓶ ꓠꓬ ꓬꓲꓻ ꓙꓰ ꓗꓪ ꓙ ꓫꓴꓽ ꓙꓰ ꓠꓹ ꓟ ꓥꓳ꓿ ꓬꓲ ꓪꓽ ꓔꓲ ꓪꓽ ꓘꓴ ꓙꓰˍ ꓡꓳ꓿ ꓝꓲ ꓓꓴ ꓒꓳ-ꓡꓳ ꓠꓲꓹ ꓐꓯˍ ꓟ ꓠꓽ ꓠꓲ ꓮꓽ ꓠꓱ ꓗꓪ ꓟ ꓒꓴꓽ ꓒ ꓐꓴ ꓠꓬ ꓕꓱ ꓟ ꓠꓽ ꓗꓴꓸ ꓓꓵ ꓔꓲꓹ ꓫꓵꓽ ꓥꓳ ꓐꓰ ꓐꓯˍ ꓥ꓿ ꓠꓴ ꓪꓽ ꓕꓽ ꓙꓳ ꓐꓰ ꓐꓯ ꓔ ꓐꓯ ꓢꓲ ꓠꓬꓲ ꓧꓳꓽ ꓙꓰˍ ꓡꓳ꓿ ꓬꓲ ꓪꓽ ꓕꓽ ꓡꓰ ꓟꓽ ꓟꓳꓻ ꓠꓬꓲ ꓟ ꓔꓯ ꓬꓲ ꓪꓽ ꓓꓴꓽ ꓙꓽ ꓟꓶ ꓓꓴ ꓔꓯ ꓟꓳꓻ꓿ ꓗꓳ ꓡꓱ ꓥ ꓟꓲ ꓪ ꓔꓲ ꓒ ꓬꓲ ꓠꓲꓹ ꓟ ꓔꓯ ꓩꓴ ꓡꓰ ꓝꓲˍ ꓟ ꓪꓴ-ꓢ ꓥ ꓟ ꓡꓰ ꓐꓰ ꓡꓯꓼ ꓟꓲ ꓫꓵꓸ ꓓꓴ ꓬꓰ ꓢꓲ ꓥ꓿ ꓟꓳ-ꓫꓲ ꓔꓯ ꓥ ꓚ ꓔꓯꓹ ꓧꓳꓽ ꓡ ꓐꓯˍ ꓡꓳ꓿ ꓢꓲꓽ ꓫꓬ ꓕꓲ ꓗꓪ ꓐꓯˍ ꓟ ꓡꓰ ꓐꓰ ꓬꓲ ꓪꓽ ꓮꓸ ꓟꓴꓽ ꓚꓲ ꓒꓯꓹ ꓐꓰ ꓛꓴꓽ ꓙꓳ ꓢꓴ ꓐꓴ ꓔꓯ ꓪꓴ-ꓢ ꓡꓰ ꓙꓲ ꓡꓲ ꓝꓲˍ ꓥ ꓐꓯˍ ꓡꓳ꓿ ꓠꓲꓹ ꓞꓹ ꓔꓶ ꓛꓴꓽ ꓙꓳ ꓢꓴ ꓐꓴ ꓛꓲ ꓒꓯꓹ ꓔꓯ ꓪꓴ-ꓢ ꓡꓰ ꓙꓲ ꓡꓲ ꓡꓲ ꓝꓲˍ ꓡꓳ꓿ ꓬꓲ ꓪꓽ ꓔꓯ ꓟꓽ ꓖꓼ ꓟꓶ ꓙꓲ ꓠꓹ ꓟ ꓐꓱ ꓠꓲꓹ ꓞꓹ ꓡꓯꓸ ꓡꓯꓸ ꓔꓶ ꓡꓯ ꓮ ꓡꓲ ꓟꓬ ꓗꓪ ꓞꓳ ꓟꓳꓽ ꓖꓶ ꓤ ꓠꓱ ꓤ ꓘꓶꓸ ꓐꓽꓳ ꓫꓵꓽ ꓥ ꓡꓳ꓿ ꓬꓲ-ꓢꓷ-ꓡꓰ ꓡ ꓞꓳ ꓐꓴ ꓠꓬ ꓬꓲ ꓐꓽ ꓕꓲ ꓒꓳꓹ ꓗꓪ ꓔꓷꓹ ꓛꓲ ꓡ ꓡꓳ꓿ ꓮ ꓟꓲ ꓡꓯꓼ ꓠꓲꓹ ꓞꓹ ꓬꓲ-ꓢꓷ-ꓡꓰ ꓡ ꓞꓳ ꓐꓴ ꓮꓽ ꓙꓵ ꓠꓬ ꓬꓲ ꓐꓽ ꓗꓪ ꓛꓲ ꓡ ꓓꓴ ꓪ꓿ ꓛꓱꓽ ꓙꓳ ꓢꓴ ꓠꓬ ꓬꓲꓻ ꓙꓬ ꓠꓯꓸꓼ ꓘꓪ ꓔꓲꓸ ꓔꓬ ꓢꓲ ꓥ꓿ You're not a god, Pharaoh. ꓩ-ꓣꓳ ꓠꓴ ꓠꓽ ꓠꓲ ꓪꓴ-ꓢ ꓠꓽ ꓟꓽ ꓥ꓿ And he is here with us. ꓪꓴ-ꓢ ꓠꓽ ꓥꓪ ꓠꓴꓽ ꓐꓰ ꓕꓲ ꓪꓺꓼ ꓔꓬ꓿ ꓬꓲ ꓚꓰ ꓟ ꓙꓵꓽ ꓧꓳꓸ ꓡ ꓡ ꓖꓳ ꓪ꓿ ꓟꓽ ꓜꓳꓽ ꓐꓰ ꓚꓲ ꓛꓲ ꓘꓶꓽ ꓠ ꓝꓲꓸ ꓖꓶ ꓠ ꓗꓷ ꓡꓰ ꓬꓲ ꓟꓶ ꓗꓪ ꓠꓬ ꓟꓳ-ꓫꓲ ꓠ ꓧꓶ ꓟꓳ ꓐꓰ ꓘꓴ ꓒꓵꓽ ꓢꓲ ꓥ ꓬꓲ ꓮꓽ ꓟꓬꓹ ꓛꓲ ꓬꓲ ꓟꓯꓼ ꓤ ꓔꓯ ꓗꓪ ꓠꓬꓲ ꓖꓴ ꓖꓴ ꓪ꓿ ꓬꓲ-ꓢꓷ-ꓡꓰ ꓡ ꓞꓳ ꓐꓴ ꓪꓴ-ꓢ ꓔꓯ ꓫꓱꓸ ꓖꓶ ꓓꓴ ꓒꓬꓱꓼ ꓡ ꓥ꓿ ꓥ ꓪ ꓬꓲꓼ ꓤ ꓠꓬꓲ ꓤ ꓐꓴ ꓬꓲ ꓚ ꓕꓲ ꓟ ꓡꓯꓼ ꓟꓲ ꓫꓵ ꓫꓬꓹ ꓠꓯ ꓗꓪ ꓣꓳ ꓡꓯꓼ ꓟꓲ ꓫꓵ ꓡꓳꓸ ꓓꓴ ꓥ ꓡꓳ꓿ ꓕꓲ ꓟ ꓔꓯ ꓣꓳ ꓓꓴ ꓓꓴ ꓤ ꓚ ꓟꓳ ꓖꓶ ꓠꓬ ꓒ-ꓣꓳ ꓬꓲ ꓠꓯ ꓗꓪ ꓠꓬ ꓠꓲꓹ ꓟ ꓩꓴ ꓓꓴ ꓓꓽ ꓟ ꓕꓱ ꓡꓱ ꓙꓳ ꓢꓲ ꓪꓴ-ꓢ ꓬꓲ ꓚꓲ ꓛꓲ ꓠꓬ ꓪꓴ-ꓢ ꓥꓳ ꓐꓰ ꓐꓯˍ ꓟ ꓡꓰ ꓐꓰ ꓬꓲ ꓚꓲ ꓛꓲ ꓠꓬ ꓟꓳ-ꓫꓲ ꓪꓴ ꓦ ꓡꓱ ꓟ ꓬꓲ ꓪꓽ ꓪꓴ-ꓢ ꓔꓯ ꓬꓲ ꓪꓽ ꓠꓬ ꓟꓽ ꓒꓴ ꓟꓽ ꓚꓬꓼ ꓐꓰ ꓬꓰˍ ꓟ ꓑꓶꓸ ꓓꓴ ꓠꓲ ꓬꓲ ꓟꓶꓽ ꓗꓪ ꓬꓲ ꓪꓽ ꓟꓬꓹ ꓛꓲ ꓦꓬꓼ ꓠꓬꓲ ꓖꓴ ꓬꓰˍ ꓡꓳ꓿ ꓢꓲ ꓫꓬꓲ ꓕꓳ ꓗꓪ ꓠꓬ ꓪꓴ-ꓢ ꓗꓪ ꓐꓰ ꓬꓲ ꓠꓲꓹ ꓟ ꓔꓯ ꓩꓴ ꓡꓰ ꓝꓲˍ ꓐꓯˍ ꓡꓳ꓿ ꓮ ꓡꓲ ꓔꓯ ꓐꓯ ꓕꓽ ꓬꓲ ꓚꓲ ꓛꓬ ꓬꓲ-ꓢꓷ-ꓡꓰ ꓡ ꓞꓳ ꓐꓴ ꓕꓲ ꓟꓬ ꓛꓲ ꓟ ꓔꓯ ꓡꓲ ꓦ ꓘꓳ ꓗꓪ ꓛꓲ ꓫꓸ ꓟꓳ ꓫꓸ ꓚꓰ ꓐꓰ ꓚꓳ ꓑꓸ ꓬꓰ ꓟꓽ ꓑꓶꓸ ꓓꓴ ꓠꓲ ꓪꓴ-ꓢ ꓡꓰ ꓬꓲ ꓪꓽ ꓒꓴ ꓡꓲ ꓖꓶ ꓟ ꓟꓲ ꓕꓲ ꓟ ꓥ ꓡꓳ ꓐꓰ ꓕꓲ ꓡꓳꓸ ꓟꓳ ꓥ꓿ ꓡꓯꓼ ꓟꓲ ꓫꓵ ꓝꓸ ꓕꓲ ꓔꓯ ꓬꓳ-ꓦ ꓠꓯ ꓦ ꓩꓴ ꓡ ꓓꓴ ꓥꓳ ꓐꓰ ꓕꓲ ꓢꓲ ꓡ ꓝꓲ ꓥꓳ꓿